ᓇᑯᕐᒦᒃ. ᐃᕝᕙᑎᐅᖑᕗᖓ, ᖁᐊᖅᑕᒥᐅᖑᑦᓱᖓ. ᖁᐊᖅᑕᒥ ᑐᑦᓯᐊᕕᖃᖅᑐᒍᑦ, ᖁᐊᖅᑕᖅ Christian Fellowship. ᑕᐃᓐᓇ ᐃᓛ ᑐᑦᓯᐊᕕᒻᒥ ᑕᓯᐅᖅᑎᐅᕗᖓ, ᐊᔪᕿᖅᑐᐃᔨᐅᕗᖓ ᑕᐃᑲᓂ. ᐅᖄᓚᖓᕗᖓ ᑯᑎᐅᑉ ᐊᑕᓂᐅᕕᖓᓂᒃ. ᑯᑎᒥᓪᓗ ᑯᑎᐅᓪᓗ ᐊᑕᓂᐅᕕᖓᓂᒃ ᐅᖄᓚᐅᕐᓂᐊᕋᒪ. ᑯᑎᐅᖃᐅᓯᖏᓐᓂᒃ ᐅᖃᖅᓯᒪᔪᖅᑕᓕᒃ Matthew 6-ᒥ 33 ᓚᔪᖅ. ᑯᑎᐅᑉ ᐊᑕᓂᐅᕕᖓ ᐱᓇᓱᐊᖅᑳᓯᐅᒃ ᐃᓱᐊᕐᓂᖓᓗ. ᑕᒐ ᐱᔪᒪᔭᑦᓯᓂᒃ ᐱᓂᐊᖅᐳᓯ. ᔩᓱᓯ ᑕᐃᒫᒃ ᐅᖄᔪᕕᓐᓂᖅ. ᑯᑎᐅᑉ ᐊᑖᑕᖓᑕ ᐊᑕᓂᐅᕕᖓᓅᓕᖓᔪᓂᒃ, ᑯᑎᒨᓕᖓᔪᓂᒃ, ᐊᖏᓂᖅᐸᐅᑎᑦᓯᖁᔨᑦᓱᓂ, ᓯᕗᓪᓕᐸᐅᑦᑕᐅᖃᑦᑕᖁᔨᑦᓱᓂ, ᓱᓇᓕᒫᑦ ᑭᖑᓪᓕᐅᑎᓪᓗᒋᑦ ᓱᒋᐊᓖᑦ, ᑕᐃᒪ ᐅᖃᖅᓯᒪᔪᖅ. ᐃᓱᐊᕐᓂᖓᓗᒎᖅ ᑖᓐᓇ ᐃᑉᐱᒋᓗᒍ, ᓈᒻᒪᓈᕐᓂᖓ, ᑯᑎᐅᑉ ᐱᖁᔭᖏᑦ, ᐃᒪᐃᑦᑑᓗᑎᒃ ᓚᒍᑎᖏᑦ. ᑖᓐᓇᒎᖅ ᓯᕗᓪᓕᐅᑎᖃᑦᑕᑐᐊᕈᑦᑎᒍ ᑲᒪᒋᖃᑦᑕᓗᒍ ᐃᓅᓯᑦᑎᓂ. ᑕᐃᒪ ᓴᐃᒪᑎᑕᐅᓯᒪᓂᐊᖅᑐᖅ ᐃᓅᓯᕗᑦ. ᐅᖁᒪᐃᑦᑐᒃᑰᖃᑦᑕᕋᓗᐊᕈᑦᑕᓗ ᑯᑎᐅᑉ ᐊᑕᓂᐅᕕᖓ ᐃᑉᐱᒋᓗᑎᒍ ᓯᕗᓪᓕᐸᐅᑎᖃᑦᑕᕈᑦᑎᒍ ᐊᓂᒎᑎᑦᓯᐊᕈᓐᓇᖃᑦᑕᓚᖓᔪᒍᑦ. ᐊᒻᒪᓗ ᐊᐃᑉᐹ ᑯᑎ ᐱᒻᒪᕆᐅᑎᓪᓗᒍ, ᐊᖏᓂᖅᐹᖑᑎᓪᓗᒍ, ᐃᓅᓯᑦᑎᓂ ᑕᐃᒪᐃᓕᓯᒪᒻᒥᔪᖅ. ᑯᑎ ᐊᑖᑕ ᓇᓪᓕᒋᔭᑦᓴᕆᕙᑦ, ᐆᒻᒪᑎᓐᓄᑦ ᐃᓘᓐᓈᓄᑦ, ᐃᓱᒪᓐᓄᑦ ᐃᓘᓐᓈᓄᑦ, ᐱᑦᓯᐊᕕᓕᒫᕐᓄᓗ, ᐃᓱᒪᒃᑯᑦ, ᑖᓐᓇ ᐊᖏᓂᖅᐹᖑᑎᓪᓗᒍ. ᑖᒃᑯᐊ ᒪᕐᕉᒃ ᑯᑎᒥᓪᓗ ᐅᖄᔪᖅ, ᐱᒻᒪᕆᐅᑎᑕᐅᖁᔨᑦᓱᓂ ᓱᓇᓕᒫᓂᑦ, ᐱᕕᓕᒫᒃᑯᑦ, ᐃᓱᒪᓕᒫᑦᑎᓄᑦ, ᐱᔪᓐᓇᓂᓕᒫᑦᑎᓄᑦ, ᑕᐃᒪ ᐅᖄᒻᒥᔪᖅ ᐱᓪᓚᕆᐅᑎᑕᐅᖁᔨᑦᓱᓂ ᑯᑎᒥᒃ. ᑖᓐᓇᓗ ᐊᑕᓂᐅᕕᖓ ᓯᕗᓪᓕᐸᐅᑎᖃᑦᑕᓗᒍ. ᑕᐃᒪᐃᓗᒃᑯᑦ ᑖᒃᑯᐊ ᐊᑕᐅᑦᓯᑰᖃᑦᑕᑐᐊᖅᐸᑕ ᐃᓅᓯᑦᑎᓂ ᐊᑕᓂᕐᒥ, ᐃᓅᕕᖃᕐᓂᕗᑦ, ᒪᓕᓐᓂᕗᑦ, ᐊᑖᑕᖃᕐᓂᕗᑦ, ᐱᓇᓱᐊᕐᓂᕗᓪᓗ, ᐃᓅᓯᕗᓐᓂ ᐃᓂᓪᓚᖓᑦᓯᐊᓚᖓᔪᖅ. ᑖᓐᓇ ᐅᖄᔪᖅ ᑕᐃᒪ. ᐃᓅᑎᓪᓗᑕ ᐃᓅᓯᑦᑎᓂ ᐃᓂᓪᓚᖓᐅᑎᑦᓴᒥᒃ ᐃᓂᓪᓚᑕᐅᓯᒪᔪᖃᕐᒪᑦ ᑯᑎᒧᑦ. ᓯᕗᓪᓕᐸᐅᑎᔭᕆᐊᓖᑦ ᓱᓇᐃᑦ ᑭᖑᒪᓇᖅᑐᑦ ᐊᑑᑎᒋᐊᓖᑦ ᐃᓂᓪᓚᑕᐅᓯᒪᔪᐃᑦ. ᖃᐅᔨᒪᓲᖑᙱᑦᑐᒍᑦ ᑕᒪᒃᑯᓂᖓ ᑐᑭᓯᓴᖅᓯᒪᙱᒧᓪᓗ, ᐅᖃᐅᑎᔭᐅᖃᑦᑕᓯᒪᙱᒧᓪᓗ, ᑕᒪᒃᑯᐊ ᐅᖄᒍᑎᐅᓪᓗᐊᖃᑦᑕᓯᒪᙱᒪᑕ ᐅᐱᓐᓇᕋᓂ ᖃᐅᔨᒪᙱᒧᑦ, ᐃᓕᑦᓯᓯᒪᙱᒧᓪᓗ, ᖃᓄᐃᑦᑑᒋᐊᖃᕐᓂᑦᑎᓐᓂᒃ ᑕᒻᒪᑲᑦᑕᓱᑕ ᑕᐃᒪᙵᓕᒫᕌᓗᑐᐃᓐᓇᐅᔭᙱᑦᑑᒐᓗ ᐃᓅᓲᖑᒐᑦᑕ. ᑯᑎ ᐊᑐᐃᓐᓇᐅᑎᑦᓯᔪᖅᑐᐊᕌᓘᑎᓪᓗᒍ ᐃᓅᓯᑦᑎᓂ ᑭᖑᒪᒋᔭᑦᑎᓐᓂᒃ. ᐱᑎᑦᓯᓂᐊᕐᓂᕋᖅᓯᒪᑦᓱᓂ, ᐊᑕᓂᕆᑐᐊᕈᑦᑎᒍ, ᒪᓕᓪᓗᒍ, ᐱᔭᐅᖁᔭᖏᓪᓗ ᐃᑉᐱᒋᑦᓯᐊᓗᒋᑦ. ᐃᓂᓪᓚᖓᐅᓯᖓ ᑯᑎᐅᑉ ᐃᓱᐃᓪᓕᖓᓂᖅᑕᖃᙱᒻᒪᑦ. ᑯᑎ ᕿᓂᕐᕕᒋᖃᑦᑕᓗᒍ ᓈᓚᓪᓗᒍᓗ ᐱᕕᓕᒫᑦᑎᓄᑦ ᑕᐃᒪᐃᑦᑐᐊᕈᑦᑕ ᐊᖏᖅᓯᒪᒌᖅᑐᖅ ᓴᐃᒻᒪᑎᑕᐅᓯᒪᔪᒥᒃ ᐃᓅᓯᖃᕐᓂᐊᓂᕋᐃᑦᓱᓂ. ᑕᐃᒃᑯᐊ ᐅᖄᒻᒥᔪᐃᑦ Deuteronomy 28, ᐹᓯᖓᓂ 1-ᒥ 14-ᒧᑦ, ᓈᓚᑐᐊᕈᑦᑎᒍ ᑯᑎ ᓴᐃᒻᒪᑎᑦᓯᓂᐊᕐᓂᕋᖅᓯᒪᓂᖓ ᑖᒃᑯᐊᖑᒻᒥᔪᐃᑦ. ᐊᖏᒻᒪᕆᒍᑎᒋᓯᒪᒻᒥᒪᒍ. ᑕᐃᒪ ᐅᕙᒍᖔᖅ, ᐅᕙᒍᑦ ᐱᔭᑦᓴᖃᖅᑐᑑᕗᒍᑦ ᑖᑦᓱᒥᖓ ᓈᓚᑦᓯᐊᕋᓱᐊᕐᓂᒥᒃ ᑯᑎᒥᒃ. ᐃᓅᓯᕗᓪᓗ ᑯᑎᐅᑉ ᐋᖅᑭᒃᓲᑎᑦᓴᓕᐊᕆᓯᒪᔭᖓᓄᑦ ᐃᓱᐊᖅᑐᒥ ᐃᓅᓯᕐᒧᑦ. ᑕᐃᒪ ᑐᑭᒧᐊᑦᑎᓯᐊᕋᓱᐊᕐᓗᒍ ᑕᐃᒪᐃᑦᑐᐊᕈᑦᑕ ᑯᑎ ᐊᖏᖅᓯᒪᔪᖅ ᑭᖑᒪᒋᔭᓕᒫᑦᑎᓐᓂ ᐃᓅᓯᑦᑎᓐᓂ ᐊᑐᐃᓐᓇᐅᓂᕋᐃᑦᓱᓂ ᐱᑎᑦᑎᖃᑦᑕᓂᐊᕐᓂᕋᖅᓱᓂᓗ. ᐃᒻᒥᓂᒃ ᐅᖄᑲᐃᓐᓇᕈᒪᕗᖓ ᑖᒃᑯᓇᓂ ᑕᖅᑭᓂ ᐊᓂᒍᖅᑐᓂ ᐊᑑᑎᖃᑦᑕᓚᐅᖅᑕᕋᓂᒃ. ᐊᑯᓂᐊᓗᒃ ᖃᓂᒪᔪᐊᓘᓚᐅᔪᒐᒪ ᑕᖅᑮᓂ ᒪᕐᕉᓂ ᕿᑎᖅᑲᒥᓪᓗ ᐊᑯᓂᖅᑐᐊᕌᓗᒃ. ᐃᓱᕐᕆᒐᓂ ᐊᑯᓂᐸᐅᔮᓗᒃ ᑕᐃᒪ, ᑕᐃᒪᐃᑦᑐᑰᕐᓇᑐᐊᓗᒃ. ᑕᐃᒪᐃᑦᑐᑰᖅᑎᓗᖓ ᐃᓱᒪᖃᑦᑕᓚᐅᔪᖓ, ᕿᒥᕐᕈᖃᑦᑕᑑᔮᓕᓚᐅᔪᖓ, ᐃᒻᒥᓂᒃ ᐃᓅᓯᕆᓲᕋᓂᒃ ᐱᓗᐊᙳᐊᑐᒥᒃ ᓵᒋᐊᕐᓂᕆᓚᐅᖅᓯᒪᔭᕋᓂᒃ ᐱᒋᐊᖅᓱᒍ. ᑕᐃᑯᖓ ᕿᒥᕐᕈᕆᐊᕐᓂᕆᓯᓚᐅᔭᕋᓄᑦ ᓇᐅᒃᑰᖃᑦᑕᓯᒪᓂᕋ, ᐅᑉᐱᓂᒃᑯᑦ ᐃᖏᕐᕋᓂᕋ ᑕᐃᒪᙵᓂᑦ ᑕᑯᑦᓱᒍ, ᕿᒥᕐᕈᓱᒍ, ᖃᐅᔨᖃᑦᑕᓚᐅᔪᖓ ᖃᓄᐃᑦᑐᕆᑦᓯᓲᖑᙱᓇᒪ ᐃᒻᒥᓂᒃ, ᐃᑉᐱᒍᓱᓲᖑᑦᓴᙱᓐᓇᑕ ᐃᒻᒥᓂᒃ. ᑕᐃᑲᓂ ᑕᑯᖃᑦᑕᓚᐅᔪᖓ ᑕᐃᒪᙵᓂᑦ ᓵᒋᐊᓕᓚᐅᕐᓂᕋᒪ ᔫᔮᖅᑐᖅ, ᑕᐃᒫᓪᓚᕆᒃ ᑯᑎᒥᒃ ᐱᒐᓱᐊᓪᓚᕆᓐᓂᒥᒃ ᐱᕕᓕᒫᑦᓯᐊᕋᓗᐊᕋᓱᐊᕋᓗᐊᕐᒥᓱᖓ ᑕᐃᒪᙵᑦ, ᐱᕕᓕᒫᑦᓯᐊᕋᓱᑦᓱᖓ ᑕᐃᒪᙵᑦ. ᑕᑯᖃᑦᑕᓕᓚᐅᔪᖓ ᐃᓚᑯᒥᒃ ᐱᒐᓱᐊᖅᑐᕕᓂᐅᔫᔮᓪᓚᕆᓕᖅᓱᖓ ᕿᒥᕐᕈᓕᕋᒪ. ᐊᒥᓱᓂᒃ ᐃᓱᒪᖃᑦᑕᓚᐅᔪᒐᒪ, ᐊᓱᐃᓛᒃ ᖃᐅᔨᖃᑦᑕᓕᕋᒪ, ᑕᐃᒪᐃᑦᑐᒥᒃ ᖃᐅᔨᖃᑦᑕᓕᕋᒪ, ᐃᓗᐃᑦᑐᓚᕆᑦᓯᐊᒥᒃ ᑯᑎᒥᒃ ᑲᒪᓱᒐᓱᑦᓯᐊᑐᕕᓂᐅᙱᓚᕆᓐᓂᕋ ᑕᑯᖃᑦᑕᓕᓚᐅᔭᕋ, ᐃᓕᕋᓱᖃᑦᑕᓕᓚᐅᔪᖓ, ᑕᐃᒫᕌᓗᒃ ᐱᑦᓯᐊᕕᐅᓯᒪᔪᐊᓘᑦᓱᖓ ᑯᑎᒧᑦ, ᑕᐃᒫᓪᓚᕆᒃ ᐊᖏᓂᐊᓗᐊ ᑯᑎᐅᑉ ᐱᑦᓯᐊᓂᖓ ᖃᐅᔨᒪᒐᓗᐊᖅᓱᒍ ᐱᕕᓕᒫᖃᑦᑕᑐᕕᓂᐅᙱᓂᕋ ᑕᑯᖃᑦᑕᓕᓚᐅᔭᕋ. ᐊᒻᒪᓗ ᓈᒻᒪᓂᐊᑦᓯᐊᖏᒍᑎᒋᖃᑦᑕᓕᓂᒃᑲ ᑕᐃᑯᖓ ᐅᓪᓗᒧᑦ ᑎᑭᕋᑕᖅᓱᒍ, ᖃᓂᒻᒪᓚᐅᔪᒐᒪ March-ᒥ ᑕᐃᑯᖓ ᑎᑭᕋᑕᖅᓱᒍ. ᓈᒻᒪᓈᖏᒍᑎᒋᓲᒃᑲᓂᒃ ᕿᒥᕐᕈᑎᑕᐅᕙᓗᑦᓯᐊᓚᐅᔪᒐᒪ ᓇᑯᕐᒦᑦᑐᖓ. ᑯᑎᐅᖃᐅᓯᖏᓐᓂᒃ ᐃᖅᑲᐅᒪᖃᑦᑕᓚᐅᔪᖓ ᑕᐃᑲᓂ ᑕᐃᒪᐃᑦᑐᒦᑦᓱᖓ ᓚᔪᖅᑕᖃᕐᒪᑦ ᑯᑎᐅᒎᖅ ᖃᕿᐊᓕᖅᑎᓯᓂᖓ, ᐃᓛ, ᖃᕿᐊᓕᖅᑎᓯᓂᖓᒎᖅ ᑯᑎᐅᑉ ᑭᑦᓴᓂᕐᒥᒃ ᐃᓗᓕᓕᒃ. ᑭᑦᓴᑐᓪᓚᕆᐊᓘᖃᑦᑕᓚᐅᔪᒐᒪ ᐃᓱᕐᕆᖏᑦᑐᐸᐅᔮᓘᑦᓱᖓ ᑕᐃᑲᓂ ᑕᑯᑎᑕᐅᓗᐊᙳᐊᑐᕆᑦᓯᐊᖃᑦᑕᓚᐅᔪᕗᖓ ᖃᓄᖅ ᐃᓅᓯᖃᓲᖑᒻᒪᖔᕐᒪ ᖃᑦᑕᓯᒪᒻᒪᖔᕐᒪᓗ ᑖᕙᙵᓂᑦ. ᐱᕕᑦᓴᖃᖅᑎᑕᐅᓯᒪᒋᐊᒥᒃ ᓇᑯᖅᓴᑐᖓ ᓈᓚᑦᓯᐊᑐᐃᓐᓇᑐᕆᓲᖑᒻᒥᒐᒪ ᐃᕿᐊᓱᓲᖑᙱᓇᒪ ᑯᑎᒨᖓᔪᓂᒃ ᐱᔨᑦᓯᕆᐊᒥᒃ. ᐃᒻᒥᓂᒃ ᐃᑉᐱᒋᔭᕋᒍᑦ, ᑕᑯᓐᓇᑕᕋᒍᑦ, ᑯᑎ ᐃᕿᐊᒋᒍᒪᙱᓗᑐᑦᓯᐊᕋᒃᑯ, ᓂᐳᖅᑎᓯᒪᔪᒥᓪᓗ ᐱᓇᓱᐊᕐᕕᒋᒍᒪᓇᒍ. ᑕᒪᓐᓇ ᐃᓱᒪᒐᓃᑦᑎᖏᓐᓇᓕᒫᑦᓯᐊᓲᕋ ᐱᕕᓕᒫᕋᓄᑦ ᐱᒐᓱᐊᕐᒥᓱᖓ. ᑭᓯᐊᓂ ᑕᑯᖃᑦᑕᓚᐅᔪᖓ, ᓕᓚᐅᔪᖓ ᑕᐃᑲᓂ ᑕᐃᒪᐃᑦᑐᕕᓂᐅᙱᒋᐊᒥᒃ. ᐊᒥᓲᖃᑦᑕᓚᐅᔪᖅ ᖃᕿᐊᓕᕈᑎᒃᑲ ᑭᖑᓪᓕᕇᑦᑕᓱᑎᒃ ᐅᓪᓗᓂ ᐃᖅᑲᐃᑎᑕᐅᖃᑦᑕᕙᓗᒃᑲᒪ ᐃᖅᑲᐃᖃᑦᑕᓱᖓ. ᐊᓱᐃᓛᓕᕋᒪ ᐃᒪᐃᑦᑐᒥᒃ ᑕᑯᔫᔮᖃᑦᑕᓕᓚᐅᔪᖓ. ᑐᓂᓯᒪᓂᕋ ᑯᑎᒧᑦ ᐃᓚᑯᕕᓂᖅ. ᐃᓚᑯᕕᓂᓪᓚᕆᐊᓘᔮᖅᑐᖅ. ᐊᒻᒪᓗ ᑕᑯᖃᑦᑕᒥᑦᓱᖓ Christ Joseph-ᒥᐅᓂᒃ ᐅᑉᐱᑐᓂᒃ ᑐᓂᒪᓪᓚᕆᑦᑐᐊᓗᓐᓂᒃ ᐃᑉᐱᒋᓚᐅᖅᓯᒪᓪᓚᕆᑦᑑᔮᓲᕆᓇᒋᓪᓘᓃᑦ ᐃᓚᐅᑐᐃᓐᓇᒥᒐᒪᔫᔮᕋᒪ ᐃᑉᐱᒍᓱᒐᓱᐊᓲᖑᑦᑕᖏᓐᓇᒪ. ᑕᐃᒪ ᑕᐃᑲᓂ ᐃᑉᐱᒍᓱᖃᑦᑕᓚᐅᔪᒻᒥᔪᖓ Christ Joseph-ᒥᐅᓂᒃ ᑐᓂᒪᔪᓪᓚᕆᐊᓘᒐᒥ ᐅᑯᐊ ᐊᓱ ᐃᒪᐃᓘᓲᑦ. ᑕᐃᒫᒐᓴᖅ ᑕᑯᖃᑦᑕᓚᐅᔪᕗᖓ. ᑕᐃᑲᓂ ᐊᓱᐃᓛᒃ ᑕᐃᒪᐃᑦᑐᒦᒃᑲᒪ ᖃᐅᔨᓚᐅᔪᕗᖓ ᑯᑎᒧᑦ ᑐᓂᒪᓪᓚᕆᓐᓂᐊᓗᒃ ᐃᓅᓯᖅ ᖃᓄᐃᑦᑑᒻᒪᖔᑦ. ᖃᕿᐊᓕᓪᓗᑐᖅᑐᐊᓘᖃᑦᑕᓕᓚᐅᔪᕗᖓ ᐃᓱᒪᒋᔪᓐᓇᐃᑕᐅᒍᒪᑦᓱᖓ ᑕᐃᒪᙵᓂᑦ ᓵᒋᐊᓚᐅᖅᓯᒪᒐᒪ ᐃᓅᓯᕋ ᓲᕐᓗ ᕿᒥᕐᕈᓱᒍ ᐅᑭᐅᓂ ᐊᒥᓱᑲᓪᓚᓂᒃ ᑐᓂᒪᓕᖅᓱᖓ. ᐱᕕᑦᓴᖃᖅᑎᓰᓐᓇᓕᒫᑦᓯᐊᓲᖑᒻᒪᑦ ᑯᑎ ᓇᑯᖅᓴᖁᖓ. ᓇᑯᖅᓴᑐᐸᐅᔮᓘᕗᖓ. ᑯᑎ ᐃᓄᖁᑎᒥᓂᒃ ᐃᓱᒪᐃᓐᓇᓚᕆᐊᓗᒃ ᓇᓪᓕᒍᓱᑦᑐᖅ. ᐱᓐᓇᕆᔭᓕᕐᔪᐊᕌᓗᒃ. ᐃᑉᐱᒋᔭᖃᑦᓯᐊᑐᐸᐅᔮᓗᒃ. ᑕᑯᓐᓇᓗᑐᖅᑐᐊᓗᒃ. ᑕᑯᓐᓇᑐᓪᓚᕆᐊᓗᒃ ᐱᓐᓇᕋᓂ ᑯᑎᐅᓵᖓᓂ, they are naked. ᓱᓇᓕᒫᒎᖅ ᓲᕐᓗ ᐅᕕᓃᙶᑐᐃᑦ. ᑕᐃᒪ ᑕᑯᑦᓴᐅᒐᒥᒃ ᑯᑎᐅᓵᖓᓂ. ᓈᒻᒪᓈᖅᐸᑕ, ᓈᒻᒪᓈᙱᑉᐸᑕ, ᑖᒃᑯᐊ ᐃᓘᓐᓇᑎᒃ ᑯᑎᐅᑦ ᑕᐅᑐᑦᑕᖏᑦ. ᐆᒻᒪᑎᕗᑦ, ᑕᐃᒪᐃᓕᖓᔪᖅ. ᑕᒐ ᑯᑎ ᐃᓄᖁᑎᒥᓂᒃ ᑕᐃᒪ ᐱᓪᓚᕆᖁᑎᓕᐊᓘᒐᒥ ᐅᖃᐅᓯᖏᓐᓂᒃ ᑖᒃᑯᐊ ᐅᖃᖅᓯᒪᔪᐃᑦ, peculiar people, ᓚᔪᑦ ᐊᑦᓯᐅᙱᑦᑐᐃᑦ, ᐊᑦᓯᐅᙱᑦᑐᑦ ᐃᓄᐃᑦ. ᐊᑦᓯᐅᙱᑦᑐᓚᕆᐊᓘᓂᕋᐃᔪᖅ. ᐃᑉᐱᓇᓪᓗᕆᑦᑐᖅ peculiar ᓚᔭᐅᓲᖑᒻᒪᑦ ᑯᑎ ᐅᖃᐅᓯᖏᓐᓂᒃ ᖃᓪᓗᓈᑎᑑᖅᑐᖅ ᑕᐃᒃᑯᐊ ᓚᔪᑦ. ᑯᑎᐅᒎᖅ ᓂᕈᐊᖅᓯᒪᔭᖏᑦ ᑕᐃᒪᐃᑦᑐᐃᑦ ᐃᓄᐃᑦ. ᐊᔪᕿᖅᑐᐃᔨᕐᔪᐊᑦ. ᓚᔪᖅᑕᖃᖅᓱᑎᒃ ᑖᒃᑯᐊ ᐅᖄᔪᐃᑦ. ᑯᑎᒧᑦ ᐃᓄᖁᑎᐅᑎᓪᓗᑕ ᐊᑦᓯᐅᙱᑦᑐᓚᕆᐊᓗᒻᒥᒃ ᐃᑉᐱᓇᓪᓗᕆᑦᑑᓗᓂ ᓯᓚᕐᔪᐊᑉ ᐃᓅᓯᖓᓄᑦ ᑕᐃᒪᐃᑦᑐᓴᔭᐅᔪᒍᑦ. ᓚᔪᖅᑕᖃᖅᑐᖅ ᑕᒃᑲᓂ ᐱᑕᔫᓯᓂ ᐊᓪᓚᓯᒪᔪᐃᑦ ᐃᒫᒃ ᑯᑎᐅᑉ ᐃᓄᖁᑎᖏᑦ, ᐅᖄᔭᐅᔪᑦ ᓚᔭᐅᑦᓱᑎᒃ. ᑭᓯᐊᓂᓕ ᓂᕈᐊᖅᑕᐅᓯᒪᕗᓯ ᐊᑕᓂᐅᑉ ᐊᔪᕿᖅᑐᐃᔨᕐᔪᐊᖁᑎᖏᑦ. ᐊᔪᕿᖅᑐᐃᔨᓐᓂᒃ ᑭᓯᐊᓂ ᑖᓐᓇ ᐅᖄᙱᑦᑐᖅ. ᐱᐅᓕᔭᐅᓯᒪᔪᓕᒫᓂᒃ Christ Joseph-ᒥᐅᓂᒃ ᐅᑉᐱᑐᓂᒃ ᐅᖄᔪᖅ. ᐃᑦᓱᓇᐃᑦᑐᑦ ᐃᓅᖃᑎᒌᑦ ᓇᒻᒥᓂᖏᑦ, ᐱᖁᑎᓪᓚᕆᖏᑦ, ᑖᒃᑯᐊ ᑕᐃᒪᐃᓗᐊᖅᑐᐃᑦ ᓇᒻᒥᓂᕆᔭᐅᓪᓚᕆᓐᓂᕋᐃᑦᓱᑎᒃ ᐅᕙᑦᑎᓂᒃ, ᑯᑎᒧᑦ, ᐊᑦᓯᐅᙱᑦᑐᓚᕆᐊᓘᑦᓱᑎᒃ, ᓂᕈᐊᖅᑕᐅᒪᓪᓚᕆᑦᑐᐊᓘᔪᒍᑦ. ᐃᒻᒥᓂᑐᐃᓐᓇᖅ ᑯᑎᒧᑦ ᐃᓄᒃ ᑐᓂᖅᓴᔭᙱᓗᑐᖅᑐᖅ, ᖃᔭᙱᑦᑐᒍᑦ. ᑯᑎᐅᑉ ᑭᓯᐊᓂ ᐆᒻᒪᑎᕗᑦ ᐊᑦᑑᔭᓕᕐᒪᒋᑦ ᑐᓂᒋᐊᖃᕆᐊᖃᕐᓂᕗᑦ ᐃᑉᐱᒋᓯᓲᒍᑦ. ᐃᒻᒥᓂᑐᐃᓐᓇᖅ ᑐᓂᖅᓴᔭᕐᓂᐅᔭᙱᑦᑐᖅ ᐃᓄᒃ. ᑕᒐ ᓵᒋᐊᖅᓯᒪᔪᐃᑦ ᓯᓚᕐᔪᐊᒥ ᐃᓘᓐᓇᓯᐊᑎᒃ ᑯᑎᐅᑉ ᐆᒻᒪᑎᖏᑦ ᐊᑦᑑᔭᓕᖅᓯᒪᒻᒪᒋᑦ ᑐᓂᒍᒪᓯᒪᔪᑦ ᐊᒥᓱᕐᔪᐊᕌᓗᐃᑦ. ᐊᑦᓯᐅᙱᑦᑑᓗᑕ, ᐱᓂᐊᕐᓂᕗᑦ ᐊᑦᓯᐅᙱᑦᑑᓗᑎᒃ ᓯᓚᕐᔪᐊᒧᑦ, ᑕᐃᒪᐃᑦᑐᓴᓕᐊᕆᓯᒪᔮᑎᒍᑦ. ᑖᒃᑯᐊ ᓚᓯᒪᔪᖅᑕᖃᖅᑐᐃᑦ. ᑖᒃᑯᐊᒎᖅ ᐃᓄᐃᑦ ᑖᖅᑐᐊᓗᒻᒥᒃ ᖃᐅᒪᓂᕐᔪᐊᒧᑦ ᓄᑦᑎᓯᒪᔭᖏᑦ. ᑖᖅᑐᐊᓗᒃ, ᑖᖅᑐᖅ ᐊᑦᓯᐅᑎᑕᐅᔪᖅ ᐅᓐᓄᐊᑎᑐᑦ ᓯᓚᕐᔪᐊᑉ ᐱᐅᓯᖓ. ᑐᑭᖃᙱᑦᑐᖅ. ᑲᖏᓱᙱᑦᑐᖅ ᑯᑎᒥᒃ. ᑖᖅᑯᓂᖓᑐᐊᖅ ᐊᓕᐊᒋᔭᒥᓂᒃ ᐃᑉᐱᒋᔭᑐᐊᓕᒃ. ᑕᐃᒪᐃᑦᑑᓯᒪᔪᐃᓐᓇᓕᒫᑦᓯᐊᖑᔪᒍᑦ ᑐᓂᓚᐅᖅᑎᓇᑕ ᑯᑎᒧᑦ. ᑖᖅᑐᑲᓪᓛᓗᒻᒥ ᓲᕐᓗ ᑖᖅᑑᙱᒃᑲᓗᐊᖅᓱᓂ ᐊᑦᓯᐅᑎᑕᐅᔪᖅ ᐃᓅᓯᖅ ᓵᒋᐊᓚᐅᖅᑎᓇᑕ ᑯᑎᒧᑦ. ᑕᒃᑲᖓᒎᖅ ᑖᖅᑐᐊᓗᒻᒥᒃ ᖃᐅᒪᓂᕐᒥᓄᑦ ᐱᑎᓯᒪᔮᑎᒍᑦ, ᓚᔭᐅᓕᖅᑐᒍᑦ. ᐃᓄᖁᑎᒋᔭᐅᓚᐅᙱᑦᑐᑦ, ᑭᓯᐊᓂᓕ ᒫᓐᓇ ᑯᑎᒧᑦ ᐃᓄᖁᑎᒋᔭᐅᓕᖅᐳᑦ. ᓂᑲᒍᓱᓐᓂᖓᓂᒃ ᐱᓚᐅᙱᑦᑐᑦ, ᑭᓯᐊᓂᓕ ᓂᑲᒍᓱᓐᓂᖓᓂᒃ ᐱᑖᖅᓯᒪᓕᖅᑐᑦ. ᓂᑲᒋᔭᐅᙱᑐᐊᓘᑦᓱᑕ ᑐᓂᓚᐅᖅᑎᓇᑕ ᑯᑎᒧᑦ, ᑯᑎᒥᓪᓗ ᖃᐅᔨᒪᒐᑕ, ᑲᑎᒪᑦᓯᒐᑕ, ᐊᕕᐅᑎᓯᒪᖃᑎᖃᖅᓱᑕ, ᑕᐃᒪᐃᑦᑑᓯᒪᔪᒍᑦ. ᔩᓱᓯᒧᑦ ᑐᓂᒐᑦᑕ ᑯᑎᒧᑦ ᐱᑐᑦᓱᑕ. ᑯᑎ ᑕᐃᒪ ᑐᑭᓯᐊᒍᓐᓇᓴᓂᐊᓕᕋᑦᑎᒍ ᑕᐃᒫ ᑭᓯᐊᓂ. ᑖᒃᑯᐊ ᑯᑎ ᐅᖃᐅᓯᖏᑦ, ᐅᖃᖅᓯᒪᒻᒥᔪᐃᑦ, ᑖᑦᓱᒪ ᓵᖓᓂ ᓱᓇᓕᒫᑦᓯᐊᑦ ᓄᐃᑕᕿᒻᒪᑕ ᐅᖃᑲᐃᓐᓇᕋᒪ. ᑖᑦᓱᒪ ᐃᔨᖏᓐᓄᑦ. ᑕᒪᒃᑯᐊ ᑭᐅᒍᑎᒋᒋᐊᓕᕗᑦ, ᓵᑕᐅᒍᑎᒋᒋᐊᓕᕗᑦ, ᐱᓂᐊᕐᓂᕆᓲᕗᑦ. Accountable-ᐅᒍᑎᒋᔭᕗᑦ, ᐱᓂᐊᖅᑕᓕᒫᕗᑦ. ᓈᒻᒪᓈᖅᐸᑕᓘᓐᓃᑦ, ᓈᒻᒪᓈᙱᑉᐸᑕᓘᓐᓃᑦ, ᑰᑎᐅᑉ ᓵᖓᓂ ᑭᐅᒋᐊᖃᕈᒫᕐᓂᕋᖅᑕᐅᓲᖑᒐᑦᑕ. ᑕᐃᑲᓂᓗ ᕿᒥᕐᕈᖃᑦᑕᑎᓪᓗᖓ ᐃᓅᓯᕋᓂ. ᖃᓂᒪᑦᓱᖓ. ᐃᓱᒪᐃᓐᓈᓗᒃ ᐃᓱᖅᑯᐃᙱᑦᑑᓱᖓ. ᖃᐅᔨᒋᐊᓪᓚᓚᐅᔪᒻᒥᔪᖓ ᑐᓂᒪᓪᓚᕆᒍᒪ ᑯᑎᒧᑦ ᑭᓯᐊᓂ ᐱᕕᑦᓴᖃᑦᓯᐊᕈᓐᓇᕆᐊᒥᒃ, that I would have time. ᑯᑎᒨᓕᖓᔪᓂᒃ ᓯᕗᓪᓕᐅᔨᓪᓚᕆᒐᓱᓪᓚᕆᒍᓐᓇᕆᐊᒥᒃ ᑐᓂᒪᓪᓚᕆᒍᒪ ᑭᓯᒥ ᑕᐃᑲᓂ ᖃᐅᔨᒃᑲᓂᓚᐅᔪᒻᒥᔪᖓ. ᓱᓇᑐᐃᓐᓇᖅ ᐱᒻᒪᕆᐅᑎᑐᐊᕋᑦᑎᒍ, ᓱᓇᑐᐃᓐᓇᓗᑐᖅ ᐱᒻᒪᕆᐅᑎᑐᐊᕋᑦᑎᒍ, ᐱᕕᑦᓴᖃᕐᕕᒋᑦᓯᐊᖃᑦᑕᓱᒍᓗ, ᑲᒪᒋᑦᓯᐊᓱᒍᓗ, ᐃᑉᐱᒋᑦᓯᐊᓱᒍᓗ, ᑕᐃᒪᐃᓲᖑᒐᑦᑕ. ᑲᖏᒋᑦᓯᐊᓱᒍ. ᑯᑎᒧᑦ ᐱᕕᑦᓴᖃᙱᑦᑐᖅᑑᔮᕐᓇᑐᖅ ᓱᓇᐅᕝᕙ ᐱᔮᕆᙱᒃᑲᓗᐊᖅᓱᓂ ᓯᕗᓪᓕᐸᐅᑦᓯᒐᓱᑦᑐᖃᙱᑐᐊᕋᒥ. ᓱᓇᐅᕝᕙᓕ ᑯᑎ ᑐᓂᒪᕕᒋᓪᓚᕆᓪᓗᒍ ᑕᐃᒪ ᐱᑐᐊᕈᑦᑕ. ᓱᓇᓕᒫᑦᓯᐊᓂᒃ ᓯᕗᓪᓕᐹᖑᑎᓪᓗᒍ ᐱᒻᒪᕆᐅᑎᓂᖅᐹᕆᓪᓗᒍ ᑕᐃᒪᐃᓕᐅᕈᓐᓇᓯᐊᖅᓱᑕ. ᐅᐱᓐᓇᕋᓂ ᐃᓱᒪᐃᓐᓇᕿᑦᓯᐊᕋᑦᑕ ᐊᑑᑎᒍᒪᔭᑦᑎᓐᓂᒃ. ᑯᑎᐅᑉ ᐃᓄᖁᑎᖏᑦ ᐃᔅᕋᐃᓕᒥᐅᑦ ᓈᓚᙱᓂᕐᒧᑦ ᐃᓱᒪᐃᓐᓈᓗᒃ ᐅᖁᒪᐃᑦᑐᒧᑦ ᑎᑭᐅᑎᕙᓐᓂᕕᓂᖏᑦ ᐊᓪᓚᑕᐅᓯᒪᒻᒥᒪᑕ. ᐊᓪᓚᓂᐊᕋᑦᓴᓚᕆᐊᓗᐃᑦ ᑕᐃᒃᑯᐊ ᐃᑦᓱᔪᑐᖃᕐᓂᒃ Old Testament ᐃᔅᕋᐃᓕᑏᑦ ᑯᑎᐅᑉ ᓂᕈᐊᖅᓯᒪᓪᓚᕆᑦᑕᖏᑦ ᐃᓄᖁᑎᒋᓚᖓᑦᓱᒋᑦ, ᓇᓪᓕᒋᔭᖏᑦ, ᐱᓪᓚᕆᖏᑦ, ᔫᑏᑦ, ᐅᓂᒃᑳᑕᐅᔪᑦ ᐃᓱᒪᐃᓐᓇᖅ ᑐᑭᓯᓇᖅᑐᐊᓘᑦᓱᑎᒃ. King David, ᑕᐃᓐᓇ ᐊᑕᓂ David ᐱᒋᐊᕐᕕᒋᑦᓱᒍ ᐅᖃᖅᑕᐅᒥᔪᖅ ᑕᐃᓐᓇ ᐅᖄᔭᐅᔪᖅ ᐊᑕᓂᐅᓂᕕᓂᖓ ᐊᓪᓚᓂ ᐊᓪᓚᑕᐅᓯᒪᒋᐊᖓᓂᖓ ᓂᕈᐊᖅᑕᐅᓂᕕᓂᖓᓂ ᐱᒋᐊᖅᓱᓂ ᐅᖄᔭᐅᑦᓱᓂ ᑯᑎᒥᒃ ᐃᓱᒪᐃᓐᓇᖅ ᐱᖃᑎᓕᕕᓂᓪᓚᕆᐊᓗᒃ, ᐱᓪᓚᕆᐅᑎᑦᓯᓪᓚᕆᑦᑐᕕᓂᐊᓗᒃ ᐃᓅᓯᕐᒥᓂ. ᓂᖅᑐᐃᔪᐊᓘᕙᑦᓱᓂ ᐃᓄᑑᑦᓱᓂ ᓴᐅᒐᓕᕆᔨᐅᓐᓂᕋᒥ ᑐᑦᓯᐊᐸᑦᓱᓂ ᑯᑎᒥᒃ ᐃᓱᒪᐃᓐᓇᖅ ᐃᑉᐸᑐᐊᖃᖅᓯᑎᕕᓂᖅ. ᑕᐃᒪᐃᑦᑑᒐᒥ, ᑕᐃᒪᐃᑦᑑᒐᒥ ᑯᑎᐅᑉ ᐃᓱᒪᐃᓐᓇᖅ ᐊᓂᕐᓂᖓᓂᒃ ᐱᑕᓕᕕᓂᓪᓚᕆᐊᓗᒃ. ᐊᑭᐅᖅᑎᐅᒍᒪᙱᓗᑐᖅᑐᐊᓘᖃᑦᑕᑐᕕᓂᖅ ᑐᑭᓯᒪᒐᒥ ᐊᖓᔪᖅᑳᓂᓪᓗ ᓯᕗᓕᖅᑎᓂᒃ ᑐᓂᓯᒪᕕᖃᓪᓚᕆᐊᓗᒋᐊᖃᕐᓂᒥᓂᒃ ᑐᑭᓯᒪᑦᓯᐊᑐᖅᑐᐊᕕᓂᐊᓗᒃ. ᐊᓪᓚᑕᐅᓯᒪᔪᖅ ᐃᓅᓯᖓ ᐅᓇᑕᖅᑎᓚᕆᐊᓘᑦᓱᓂᓗ ᐱᓯᑎᖅᑐᐊᕌᓘᑦᓱᓂ ᑯᑎᒥᒃ ᐃᑲᔪᖅᑕᐅᓂᑯᒥᓄᑦ. ᓈᓚᓐᓂᒥᓄᑦ ᑯᑎᒥᒃ ᐃᑲᔪᖅᑖᓘᖃᑦᑕᓱᓂ ᐃᓱᒪᐃᓐᓇᖃᑦᑕᑐᕕᓂᐅᒐᒥ. ᐊᓪᓚᑕᐅᓯᒪᔪᖅ ᓚᔭᐅᑦᓱᓂ. ᐃᓅᓯᓕᒫᒥᓂᒃ David ᑯᑎᒧᑦ ᐱᑦᓯᐊᓚᐅᖅᐳᖅ. ᐊᑕᐅᓯᑐᐊᑦᓯᐊᖅ ᑖᓐᓇ ᓈᒻᒪᙱᑦᑐᓕᒍᑎᒋᓯᒪᕚ ᓚᔭᐅᑦᓱᓂ ᐊᓪᓛᑦ ᐃᑦᓱᔪᓂ ᑕᐃᒪ ᐅᖄᔭᐅᔪᖅ. ᐆᓇᑐᐊᑦᓯᐊᕈ ᓈᒻᒪᙱᑦᑐᓕᒍᑎᒋᓚᐅᖅᓯᒪᔭᖓ. ᐹᓯᐸᒥ ᐊᕐᓇᒥᒃ ᕿᑐᕐᖓᑖᖅᑎᓯᓚᐅᖅᓯᒪᒻᒪᑦ ᐊᖑᑎᓕᒻᒥᒃ. ᐊᖑᑎᖓᓂᓪᓗ ᑐᖁᑕᐅᑎᑦᓯᓱᓂ ᐅᓇᑕᖅᑐᓄᑦ. ᑕᐃᑦᓱᒥᖓ ᐊᕐᓇᒥᒃ ᐅᓂᖓᓐᓂᑯᒥᓂᖅ, ᐱᑖᕈᒪᓂᑯᒥᓂᖅ. ᐃᑦᓱᔪᓂᒃ ᐅᖃᖅᑕᐅᔪᖅ, ᑕᐃᓐᓇᑐᐊᑦᓯᐊᕈ ᓈᒻᒪᙱᑦᑐᓕᒍᑎᒋᓚᐅᖅᓯᒪᕙ ᓚᔪᑦᓱᓂ. ᐃᓄᒻᒪᕆᐊᓘᓕᖅᓱᓂ, ᐃᓄᑐᖄᓘᓕᖅᓱᓂ, ᑐᖁᔪᕕᓄᑦᓱᓂ, ᑕᐃᒪ ᐅᖃᖅᑕᐅᓯᒪᔪᖅ. ᑕᐃᒪ ᑕᐃᒃᑯᐊ ᐃᔅᕋᐃᓕᑏᑦ ᐊᑕᓂᖅᑖᕈᒪᓚᐅᖅᑐᕕᓂᐅᒻᒪᑕ king, ᐃᖅᑲᑐᐃᔨᓄᑦ, judges-ᓄᑦ, ᐊᐅᓚᑕᐅᕙᑦᑐᕕᓂᐅᑦᓱᑎᒃ, ᓇᓚᐅᑦᑕᐃᔨᓄᓪᓗ, ᓗᐊᙳᐊᖅ. ᑕᐃᒪ ᐃᓅᖃᑎᑦᓴᔭᕆᙱᑕᖏᑦ ᐊᑕᓂᖃᕐᒪᑕ ᑐᓱᓕᕋᒥᒃ, ᑯᑎᒥᒃ ᑭᖑᒪᑦᓯᓕᖃᓚᐅᖅᑐᕕᓃᑦ, ᐊᑕᓂᕐᓄᖔᖅ kings-ᓄᑦ ᐊᐅᓚᑕᐅᖔᖃᑦᑕᕈᒪᓕᖅᓱᑎᒃ. ᐊᓱᐃᓛᒃ ᑯᑎᐅᑉ ᐱᕕᑦᓴᖃᖅᑎᑕᕕᓂᖏᑦ ᑕᐃᒫᒃ. ᐊᓱᐃᓛᒃ ᐊᑕᓂᖅᑖᕆᐊᖓᓕᖅᑐᕕᓃᑦ ᓴᐅᓗᓯᒥᒃ, Saul. ᑕᐃᓐᓇ ᐊᑕᓂᖅᑖᕆᒋᐊᖓᑕᖓᑦ ᓈᒻᒪᓈᖃᑦᑕᓂᙱᒥᔪᐹᓗᒃ ᑯᑎᒥᒃ ᑕᑎᖃᓪᓗᐊᕌᓗᓐᓂᔭᖏᓐᓇᒥ. ᑕᑯᑦᓱᒍ ᐅᖄᔭᐅᒍᑎᖓ. ᐊᓪᓛᑦ ᐊᖓᒃᑯᓄᖔᖅ ᑕᐃᒪ ᖃᐅᔨᓴᕐᓂᕕᓂᖓ ᐊᓪᓚᑕᐅᓯᒪᒻᒥᔪᖅ. ᐊᒻᒪᓗ ᐅᓇᑕᖅᓱᑎᒃ ᓵᓚᐅᑦᓱᓂ ᑐᖁᑦᓱᓂᓗ ᑕᐃᒪᐃᓕᖓᓯᒪᔪᖅ. ᑕᐃᓐᓇ ᐊᑕᓂᖅᑖᖑᓐᓂᕋᒥ King Saul, ᑖᑦᓱᒥᖓ David-ᒥᒃ ᓈᒻᒪᓴᙱᑐᖅᑐᐊᕌᓘᔪᕕᓂᖅ. ᐊᖅᓵᑕᐅᓂᐊᙳᓱᓂ, ᐊᑕᓂᕈᖔᕐᓂᐊᙳᖅᓯᓱᓂ. ᑭᓯᐊᓂ ᑖᓐᓇ David ᓄᐃᑕᑎᑦᓯᒥᔪᖅ ᐃᓱᒪᐃᓐᓇ ᐊᑭᐅᕐᓂᐅᔭᑲᓵᙱᑐᖅ. ᑐᖁᑕᐅᒍᒪᓯᒪᑦᓱᓂ ᐊᓪᓛᑦ ᑐᖁᑕᐅᒃᑲᕋᓱᐊᖅᑐᕕᓂᐅᑦᓱᓂ ᑕᐃᑦᓱᒧᖓ ᐃᔅᕋᐃᓖᑎᐅᖃᑎᒥᓂᐅᑉ. ᐊᖅᓵᑕᐅᓂᐊᙳᖅᑐᒧᑦ ᐊᑕᓂᐅᕕᒻᒥᓂᒃ. ᑯᑎᒥ ᓯᕗᖃᒋᔭᖃᕐᓂ ᐃᓅᓯᖅ ᐱᓪᓚᕆᓪᓚᕆᐊᓗᒃ. ᑯᑎ ᓯᕗᖃᒋᓗᒍ ᖃᓄᕈᓗᐊᓕᑐᐃᓐᓇᖅ ᐃᓅᑦᑕᐃᓕᒍᓐᓇᕋᑦᑕ. ᑯᑎᒥ ᓯᕗᖃᓗᒻᒥ ᐃᓅᓯᖃᑐᐊᕈᑦᑕ ᖃᓄᑐᐃᓐᓇᖅ ᐃᓅᒍᓐᓇᐃᓪᓗᑕ, ᐱᐅᓯᖃᕈᓐᓇᐃᓪᓗᑕ, ᑕᐃᒪᐃᓕᖓᖁᒻᒫᑎᒍᑦ. ᑯᑎ represent-ᖃᑦᑎᒍ ᑕᒫᓂ ᐃᓅᑎᓪᓗᑕ. We represent God. ᑯᑎᒥᒃ ᐱᒍᑦᓯᕗᒍᑦ ᑕᒫᓂ ᐃᓅᑎᓪᓗᑕ. ᔩᓱᓯ ᓄᓇᒦᑦᓱᓂ ᐊᑖᑕᒥᓂᒃ ᓄᐃᑕᑎᑦᓯᓚᐅᖅᓯᒪᒻᒪᑦ. ᐊᑖᑕᖓᑕ ᐱᐅᓯᖓᓂᒃ. ᑕᐃᒫᑦᓴᐃᓐᓇᖅᑕᐅᖅ ᐅᕙᒍᑦ, ᑕᐃᒪᐃᑦᑐᓴᐃᓐᓇᒥᒃ ᐊᐃᑦᑐᑕᐅᓯᒪᒻᒥᔪᒍᑦ ᑕᒫᓂ ᐃᓅᑎᓪᓗᑕ ᓄᓇᒥ ᑯᑎᒥ ᔩᓱᓯᒥᒃ ᓄᐃᑕᑎᑦᓯᓗᑕᑦᑕᐅᖅ ᐃᓅᔪᑦᓴᐅᒥᔪᒍᑦ. ᑕᐃᒪ ᐋᖅᑭᑕᐅᒪᒻᒥᔪᖅ ᑕᒪᓐᓇ. ᐊᒥᓱᑦ ᑭᖑᒪᑦᓯᒪᑕ ᐃᓅᓯᕐᒥᒃ, ᐃᓅᓯᑦᓯᐊᒥᒃ. ᑕᐃᒃᑯᐊ ᐃᔅᕋᐃᓕᑏᑦ ᐅᖄᔭᐅᒻᒥᔪᐃᑦ ᐊᑕᓃᑦ kings ᑐᖁᒐᒥᒃ ᐃᓇᖏᖅᑕᐅᕙᑦᑐᕕᓂᐅᒻᒪᑕ ᐃᕐᓂᒥᓐᓄᑦ. ᐊᒥᓱᐊᓗᐃᑦ ᐅᑭᐅᒐᓵᓗᓐᓂᒃ ᐊᒥᓱᓂᒃ ᐃᓇᖏᖅᑕᐅᕙᑦᑐᕕᓃᑦ ᐅᖄᔭᐅᔪᐃᑦ ᓚᔭᐅᑦᓱᑎᒃ. ᐃᓐᓇ ᐊᑕᓂᕈᓕᕆᕗᖅ, ᐅᓇ ᐊᑕᓂᕈᕆᕗᖅ, ᓚᔭᐅᑦᓴᖁᖅ, ᓚᔪᖃᖅᓱᑎᒃ. ᑖᓐᓇ ᑯᑎᐅᓵᖓᓂ ᐱᐅᙱᑐᓪᓚᕆᐊᓗᒻᒥ ᐊᑑᑎᓚᐅᖅᐳᖅ. ᑯᑎᙳᐊᑐᕕᓂᐅᒐᒥ ᑯᑎᐅᙱᑐᓄᑦ. ᑯᑎᐅᙱᑐᐊᓗᓄᑦ ᑐᑦᓯᐊᖃᑦᑕᓱᑎᒃ, ᑐᓂᖅᑯᓯᖅᐸᓱᑎᒃ. ᑯᑎᐅᑉ ᐃᓄᖁᑎᖏᑦ ᐃᓱᒪᐃᓈᓗᒃ ᐅᖁᒪᐃᑦᑐᒃᑯᑦ ᐃᓅᓯᖏᑦ ᐃᓱᓕᖃᑦᑕᓱᑎᒃ ᑕᐃᒪᐃᑦᑑᔪᕕᓃᑦ ᓈᓚᙱᓂᑯᒥᓐᓄᑦ. ᐃᑭᑦᑐᐊᔪᑯᓗᐃᑦ ᐅᖃᖅᑕᐅᓯᒪᔪᑦ ᐊᑕᓂᕈᒃᑲᒥᒃ ᐅᓇ ᑯᑎᐅᓵᖓᓂ ᓈᒻᒪᓈᖅᑐᒥᒃ ᐊᑑᑎᓚᐅᖅᐳᖅ. ᑯᑎᙳᐊᓂᒃ, ᑯᑎᙳᐊᕆᔭᐅᔪᓂᒃ ᓯᖁᑦᑎᕆᓚᐅᖅᐳᖅ. ᑕᐃᒪᐃᓕᐅᖅᑐᑕᓕᒃ. ᑯᑎ ᓈᓚᑦᑕᐅᒐᒥ ᑭᓯᐊᓂ ᓴᐳᑦᓯᒪᓪᓚᕆᒍᓐᓇᑐᖅ. ᑖᓐᓇ condition-ᖓ ᐃᓅᓯᐅᑉ. ᓈᓚᙱᓂᖅ, ᐊᑭᓕᒃ, ᐃᓱᐃᑦᑐᒥᒃ, ᐃᓱᐃᓪᓕᖓᔪᒥᒃ ᐃᓅᓯᕐᒥᒃ ᓈᓚᖃᑦᑕᖏᓐᓂᒃ ᐊᑭᓖᑦ, ᐃᓱᒪᐃᓐᓇ ᐊᑭᑐᓘᑦᓱᓂ. ᐃᓅᓯᕐᓗ ᓈᓚᓐᓂᑯᑎᒥᒃ, ᐱᐅᔪᒥᒃ, ᐊᑭᖃᕐᒥᔪᖅ ᓈᒻᒪᓈᖅᑐᒥᒃ. ᑕᐃᒪᐃᒻᒪᑦ ᐅᓪᓗᒥ ᑐᑭᑖᕈᓐᓇᕋᑦᑕ ᓈᓚᒋᐊᕐᓂᒥᒃ ᑯᑎᒥᒃ ᑭᖑᕙᖅᑐᖃᓲᖑᙱᓚᖅ ᐃᓅᓂᑦᑎᓂ. ᓇᑯᖅᓴᖁᖓ ᐱᕕᑦᓴᖃᖅᑎᑕᐅᒃᑲᓐᓂᓯᒪᒋᐊᒥᒃ ᑯᑎᒧᑦ ᐃᓅᓯᕐᒧᑦ, ᒪᑭᒋᐊᑦᓯᐊᓂᕐᒧᑦ ᑯᑎᒥ. ᐃᑉᐱᒍᓱᑦᓯᐊᕆᐊᕐᓂᒧᑦ ᑯᑎᒥ. ᐱᕕᑦᓴᖃᖅᑎᑕᐅᓯᒪᒋᐊᒥᒃ ᐃᓱᒪᐃ ᓇᑯᖅᓴᑐᖓ. ᐃᑲᔪᖅᑕᐅᓗᖓ ᑯᑎᒧᑦ ᑕᒪᓐᓇ ᐃᓅᓯᖅ ᐊᑑᑎᒍᓐᓇᓯᐊᕋᒃᑯ, ᐅᖃᑦᑎᒍ ᐃᓘᓐᓇᑕ. ᐅᓪᓗᐃᓗ ᑖᒃᑯᐊ ᐊᑑᑎᖃᑦᑕᑕᓕᖅᑕᕗᑦ ᒫᓐᓇᐅᑎᓪᓗᒍ, ᐊᑦᓯᐅᙱᑦᑐᐸᐅᔮᓘᓕᖅᑎᓗᒋᑦ, ᑯᑎᐅᑉ ᐊᑕᓂᐅᕕᖓ ᐊᖏᓂᖅᐸᐅᑎᑕᑦᓴᕆᓂᖅᐹᕆᕙᕗᑦ. ᑕᑉᐱᐊᓱᒫᑐᐃᓐᓇᕈᓐᓇᐃᓗᑕ ᑯᑎᐅᑉ ᐊᑕᓂᐅᕕᖓ ᕿᓂᕐᓚᕗᑦ. ᖃᐅᔨᒪᙱᓐᓇᑦᑕ ᓱᓇ ᑎᑭᓐᓂᐊᒪᖔᑦ, ᑭᓯᐊᓂ ᓇᓗᓇᖅᑐᖃᑦᑕᕐᒥᒃ ᒫᓐᓇ ᐃᓅᒐᑦᑕ ᓯᓚᕐᔪᐊᒥᐅᑦ ᐃᓘᓐᓇᑎᒃ ᑕᐃᒪᐃᑦᑐᒦᒃᑲᑦᑕ. ᑭᓯᐊᓂ ᐊᑕᓂᖃᖅᑎᓗᑕ ᑰᑎᒥᒃ ᓯᕘᕋᓇᖅᑐᖃᙱᓚᖅ. ᑕᒪᓐᓇᓗ ᑭᐅᓂᖅᐹᖑᕗᖅ ᐃᓅᓯᖅ ᑯᑎᒧᑦ ᑐᓂᓯᒪᓂᖅ. ᓇᑯᕐᒦᒃ, ᑯᑎᐅᓴᐃᒻᒪᑎᓪᓕᓯ.